ꓧꓪ ꓧꓪ ꓕꓱ ꓕꓲ ꓙꓰ ꓟꓴꓽ ꓗꓳꓹ ꓓꓵ ꓓꓵ ꓗꓪ ꓟ ꓙꓲ-ꓢꓴ ꓢꓲꓼ ꓤ ꓐꓴ ꓓꓳꓽ ꓔꓯ ꓐꓯ ꓟꓸ ꓖꓶ ꓓꓴ ꓥꓳ꓿ ꓓꓽ ꓪꓴꓸ ꓕꓲ ꓟ ꓠꓬ ꓮ-ꓟꓷ-ꓣꓷ-ꓗꓷ ꓗ-ꓕꓳ-ꓡꓲ ꓔꓲ ꓒ ꓓꓽ ꓐꓴ ꓡꓰ ꓙꓳ-ꓢꓴ ꓮꓽ ꓙꓳ-ꓢꓴ ꓪꓯꓼ-ꓢꓲ ꓐꓯˍ ꓟ ꓗꓳ-ꓪꓲ-19 ꓟꓽ ꓒꓬꓱꓼ ꓡ ꓠ ꓗꓽ ꓕꓸ ꓠꓬ ꓞꓲꓼ ꓔꓯ ꓟꓽ ꓣꓱꓽ ꓠꓹ ꓟ ꓖꓪ ꓙꓱ ꓞꓰꓼ ꓗꓷ ꓟ ꓚꓱꓹ꓿ ꓮ-ꓟꓷ-ꓣꓷ-ꓗꓷ ꓗꓪ ꓟ ꓗ-ꓕꓳ-ꓡꓲ ꓔꓲ ꓒ ꓓꓽ ꓐꓴ ꓡꓰ ꓙꓳ-ꓢꓴ ꓮꓽ ꓙꓳ-ꓢꓴ ꓗꓳ-ꓪꓲ-19 ꓟꓽ ꓒꓬꓱꓼ ꓡ ꓠꓹ ꓟ ꓗꓽ ꓕꓸ ꓟ ꓟꓬ ꓞꓲꓼ ꓔꓯ ꓟꓽ ꓣꓱꓽ ꓠꓹ ꓟ ꓖꓪ ꓙꓱ ꓞꓰꓼ ꓗꓷꓳ꓿ ꓮ ꓡꓲꓳ ꓐꓯ ꓠꓬ ꓕꓱ ꓟ ꓟꓬ ꓞꓲꓼ ꓒꓬꓱꓼ ꓡ ꓠꓹ ꓟ ꓜꓽ ꓠꓬꓲˍ ꓕꓯ ꓗꓳꓸ ꓓꓵꓽ ꓠꓬꓲꓽ ꓔꓱꓹ ꓔ ꓢꓴ ꓤ ꓠꓱ ꓐꓬ ꓡꓰ ꓠ ꓧꓳꓽ ꓞꓲꓸˍ ꓟ ꓢꓯꓸ ꓔꓯ ꓣꓱꓽ ꓢꓲ ꓠꓲ ꓟꓬ ꓞꓲꓼ ꓕꓱ ꓟ ꓔꓯ ꓜꓽ ꓠꓬꓲ ꓦ ꓟ ꓑꓶꓸ ꓓꓴ ꓠꓲ ꓕꓱ ꓟ ꓔꓯ ꓟꓽ ꓣꓱꓽ ꓠꓹ ꓟ ꓐꓯˍ ꓟ ꓥ ꓡꓳ꓿ ꓮ ꓡꓲꓳ ꓐꓯ ꓠꓬ ꓘꓴ ꓶ ꓞꓳ ꓠꓯꓸꓼ ꓗꓪ ꓐꓰ ꓤ ꓠꓱ ꓐꓬ ꓡꓰ ꓠ ꓧꓳꓽ ꓞꓲꓸˍ ꓟ ꓔꓯ ꓟꓽ ꓘꓳꓹ ꓣꓳ꓿ ꓮ ꓡꓲꓳ ꓐꓯ ꓠꓬ ꓤ ꓠꓱ ꓐꓬ ꓡꓰ ꓠ ꓧꓳꓽ ꓞꓲ ꓗꓷ ꓟ ꓠꓬ ꓪꓴ-ꓢ ꓠꓲꓹ ꓡꓶꓽ ꓟꓽ ꓥ ꓐꓰ ꓘꓴ ꓶ ꓞꓳ ꓠꓬ ꓕꓱ ꓡꓱ ꓘꓳꓹ ꓣꓳ ꓟ ꓑꓶꓸ ꓓꓴ ꓠꓲ ꓥ ꓡꓳ꓿ ꓠꓬꓲꓽ ꓟ ꓕꓲ ꓟ ꓠꓬ UK ꓐꓯˍ ꓟ ꓲ-ꓡꓯ ꓗꓴꓷꓼ ꓡꓰ ꓬꓲ ꓟꓯꓸ ꓗꓴꓷꓼ ꓗꓪ ꓟ ꓫꓸ ꓢꓴ ꓟꓶꓽ ꓢꓴ ꓐꓴ ꓔꓯ ꓬꓲꓻ ꓙ ꓔ ꓙˍ ꓟ ꓕꓱ ꓟ ꓔꓯ ꓠꓽ ꓩꓹ ꓟ ꓪꓴꓸ ꓠꓬꓲ ꓠꓲ ꓙꓲ-ꓢꓴ ꓢꓲ ꓤ ꓬꓲꓻ ꓙ ꓔ ꓙ ꓜꓴ ꓮꓽ ꓙꓵ ꓡꓰ ꓕꓱ ꓡꓱ ꓬꓰˍ ꓟ ꓠꓬ ꓟꓽ ꓙꓲ ꓐꓰ ꓐꓯˍ ꓟ ꓓꓳꓽ꓿ UK ꓐꓯˍ ꓟ ꓲ-ꓡꓯ ꓗꓴꓷꓼ ꓠꓬ ꓬꓲ ꓟꓯꓸ ꓗꓴꓷꓼ ꓗꓪ ꓟ ꓢꓲꓼ ꓡꓯꓽ ꓧꓳ ꓓꓶꓽ ꓡꓯꓽ ꓧꓳˍ ꓟ ꓪꓴꓸ ꓠꓬꓲ ꓠꓲ ꓫꓸ ꓙꓵ ꓓꓴ ꓔꓳꓹ ꓜꓳꓽ ꓔꓬ ꓟ ꓡꓽ ꓞꓳ ꓐꓴ ꓔꓯ ꓬꓲꓻ ꓙˍ ꓟ ꓕꓱ ꓟ ꓔꓯ ꓠꓽ ꓩꓴ ꓠꓹ ꓟ ꓗꓪ ꓙꓱ ꓞꓰꓹ ꓗꓷꓳ꓿ ꓕꓱ ꓟ ꓠꓬ ꓟꓲ ꓠꓯ ꓞꓳ ꓤ ꓫꓸ ꓙꓵ ꓟꓶꓽ ꓙꓰ ꓓꓴ ꓔꓯ ꓟꓽ ꓬꓲꓻ ꓙˍ ꓟ ꓠꓬ ꓟꓽ ꓜꓳꓽ ꓐꓰ ꓕꓱ ꓡꓱ ꓓꓵꓽ ꓙꓽ ꓢꓷ ꓙꓲ-ꓢꓴ ꓢꓲ ꓤ ꓐꓴ ꓬꓲꓻ ꓙ ꓔ ꓙ ꓢꓴ ꓠꓲꓹ ꓡꓱ ꓢꓴ ꓜꓴ ꓗꓪ ꓐꓰ ꓕꓱ ꓡꓱ ꓬꓰˍ ꓟ ꓔꓯ ꓟꓽ ꓜꓳꓽ ꓟꓽ ꓙꓲ ꓐꓰ ꓮꓽ ꓙꓵ ꓢꓴ ꓡꓰ ꓐꓯ ꓔꓬ ꓟ ꓥ ꓡꓳ꓿ ꓝꓮꓲ ꓕꓲ ꓧꓪꓹ ꓓꓵꓽ ꓙꓽ ꓢꓷꓸ ꓖꓶ ꓠꓹ ꓟ ꓲ-ꓡꓯ ꓗꓴꓷꓼ ꓠꓬ ꓓꓵꓽ ꓙꓽ ꓠꓬꓲ ꓔ ꓥ ꓐꓰ ꓕꓱ ꓡꓱ ꓐꓯ ꓔꓬ ꓟ ꓥ ꓪ꓿ ꓠꓯꓸ ꓐꓯꓼ ꓓꓳꓽ ꓕꓲ ꓟ ꓠꓬ ꓢꓲ ꓓꓴ ꓒꓲ-ꓕꓱ ꓬꓲ ꓛꓲ ꓔꓲ ꓒ ꓪꓸ ꓔꓲ ꓩ-ꓣ-ꓢꓲ ꓠꓬ ꓲ-ꓣꓯꓸ ꓗꓴꓷꓼ ꓗꓪ ꓡ ꓠꓹ ꓟ ꓙꓽ ꓖꓶ ꓔ ꓟ ꓚꓱꓹ꓿ ꓔꓲ ꓒ ꓪꓸ ꓔꓲ ꓩ-ꓣ-ꓢꓲ ꓠꓬ ꓲ-ꓣꓯꓸ ꓗꓴꓷꓼ ꓗꓪ ꓡ ꓠꓹ ꓟ ꓙꓽ ꓖꓶ ꓔ ꓟ ꓡꓰ ꓐꓰ ꓕꓲ ꓡꓰ ꓲ-ꓣꓯꓸ ꓗꓴꓷꓼ ꓢꓴ ꓥꓯꓼ ꓟꓲ ꓔꓲ ꓒ ꓪꓸ ꓔꓲ ꓡ ꓕꓯ ꓮ ꓡꓲ ꓬꓰ ꓠꓹ ꓟ ꓙꓽ ꓖꓶ ꓔ ꓟ ꓚꓱꓹ ꓔꓯ ꓡꓳꓸ ꓟꓳꓻ ꓪ ꓓꓽ ꓡꓳ꓿ ꓲ-ꓣꓯꓸ ꓗꓴꓷꓼ ꓗꓪ ꓟ ꓟꓴ-ꓢꓲ-ꓡꓲ ꓞꓳ ꓡꓰ ꓜꓴ ꓐꓴ ꓮꓽ ꓟꓬꓹ ꓠꓬ ꓙꓲ-ꓢꓴ ꓢꓲ ꓤ ꓐꓴ ꓔꓯ ꓘꓳꓹ ꓣꓴˍ ꓟ ꓬꓲꓻ ꓙ ꓔ ꓙˍ ꓟ ꓪꓽ ꓘꓴ ꓫꓬꓹ ꓑꓱ ꓖꓶˍ ꓟ ꓕꓱ ꓡꓱ ꓫꓵꓽ ꓮꓽ ꓟꓬꓹ ꓬꓰ ꓔꓬ ꓟ ꓥ ꓡꓳ꓿ ꓖꓳ ꓡꓱ ꓠꓬꓲ ꓔꓲ ꓒ ꓪꓸ ꓔꓲ ꓥ ꓟꓲ ꓲ-ꓣ ꓗꓴꓷꓼ ꓗꓪ ꓙꓲ ꓠꓹ ꓟ ꓙꓽ ꓗꓷ ꓔꓬ ꓟ ꓥ ꓡꓳ꓿ ꓕꓱ ꓟ ꓓꓳꓽ ꓮꓽ ꓙꓵ ꓠꓬ Premier Christian News ꓐꓯˍ ꓟ ꓗꓪ 3 ꓦ ꓟ 3 ꓠꓬꓲ ꓕꓯ ꓐꓳ ꓔ ꓟ ꓓꓳꓽ ꓐꓴ ꓥ ꓡꓳ꓿ ꓝꓮꓲ ꓕꓲ ꓟ ꓠꓬ ꓔꓲ ꓒ ꓓꓽ ꓟ ꓗ-ꓓꓲ-ꓠ ꓛꓬ-ꓢꓲ ꓐꓴ ꓡꓰ ꓬꓲ ꓕꓱ ꓔ ꓠꓯꓸꓼ ꓗꓪ 2 ꓦ ꓟ 28 ꓠꓬꓲ ꓕꓯ ꓡꓳ ꓟꓲ ꓟꓴ ꓡꓳ ꓒꓱ ꓮꓽ ꓟꓬꓹ ꓗꓪ ꓟꓯꓼ ꓤ ꓐꓴ ꓢꓰꓼ ꓡꓯꓽ ꓘꓳ ꓓꓶꓽ ꓡꓯꓽ ꓘꓳˍ ꓟ ꓬꓲ ꓔꓶꓸ ꓡꓰ ꓐꓰ ꓗꓷ ꓡꓰꓳ ꓐꓯˍ ꓟ ꓚꓱꓽ ꓔꓯ ꓐꓳ ꓔ ꓡꓳ꓿ ꓖꓳ ꓟ ꓡꓰ ꓟꓽ ꓞꓲ ꓗꓷ ꓛꓲ ꓗꓴꓷꓼ ꓫꓴ ꓟꓶꓽ ꓙꓲ ꓠꓽ ꓗꓪ ꓠꓬ ꓔꓲ ꓟ ꓠꓴ ꓔ ꓐꓯ ꓢꓴ ꓟ ꓡꓰ ꓒꓳꓹ ꓔꓴ ꓢꓴ ꓐꓴ ꓔꓯ ꓑ ꓫꓬꓼ ꓟꓯꓼ ꓤ ꓐꓴ ꓡꓰ ꓓꓶꓽ ꓠꓲꓹ ꓔꓲꓸ ꓠꓲ ꓬꓰˍ ꓟ ꓠꓯꓸꓼ ꓗꓪ ꓟꓽ ꓙꓳ ꓙꓳ ꓗꓽ ꓕ ꓟ ꓚꓱꓹ ꓡꓳꓸ ꓟꓳꓻ ꓪ ꓓꓽ ꓡꓳ꓿ ꓝꓮꓲ ꓕꓲ ꓟ ꓠꓬ ꓖꓳ ꓕꓯ ꓦꓬꓼ ꓗꓪ ꓡꓽ ꓫꓴꓽ KBC ꓪꓽ ꓘꓴ ꓦꓲ ꓗꓪ ꓪꓴ-ꓢ ꓟꓬꓱꓽ ꓟꓯꓻ ꓢꓴ ꓐꓴ ꓔꓯ ꓥ ꓟꓲ ꓪꓴꓸ ꓗꓪ ꓟꓲꓽ ꓬꓰ ꓔꓬ ꓢꓴ ꓐꓴ ꓔꓯ ꓥ ꓟꓲ ꓞꓲ ꓣꓳ ꓔꓯ ꓣꓳ ꓔꓯ ꓙꓰꓳ ꓐꓯˍ ꓟ ꓓꓳꓽ ꓑ ꓙꓽ ꓪ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓠꓬ ꓖꓳ ꓟ ꓞꓲ ꓣꓳ ꓔꓯ ꓡꓲꓹ ꓖꓶ ꓩꓴ ꓡꓳ ꓐꓯˍ ꓟ ꓓꓳꓽ ꓔꓯ ꓥ ꓟꓲ ꓐꓳ ꓔ ꓡꓳ꓿ ꓕꓳ ꓟ ꓠꓬ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓓꓳꓽ ꓥ ꓡꓳ꓿ ꓠ ꓠꓹ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓴ꓿